ꓧꓪ ꓧꓪ ꓠꓬꓲꓸ ꓠꓬꓲ ꓠꓬꓲꓸ ꓓꓳꓽ ꓙꓳ ꓢꓴ ꓐꓴ ꓓꓴ ꓔꓯ ꓐꓯ ꓟꓴ ꓖꓶˍ ꓟ ꓙꓵꓽ ꓗꓪ ꓲ-ꓡꓳ-ꓟꓸ ꓟꓸ ꓟꓲ ꓔꓯ ꓠ ꓠꓹ ꓓꓴ ꓬꓰ ꓡꓯ꓿ ꓬꓲ ꓠꓬ ꓒꓴ ꓪꓺꓼ ꓟ ꓟꓬꓱꓽ ꓮ ꓟꓬꓹ ꓬꓰ ꓢꓴ ꓲ-ꓙꓲ-ꓠꓲ-ꓬ ꓐꓰ ꓣꓱꓽ ꓛꓰ ꓣꓱꓽ ꓙꓰ ꓫꓬꓹ ꓪꓴꓸ ꓓꓴ ꓢꓴ ꓲ-ꓐꓯ-ꓔ ꓕꓲ ꓣꓳ ꓥ ꓡꓳ꓿ ꓠꓬꓲꓸ ꓠꓬꓲ ꓗꓪ ꓬꓲ ꓠꓬ ꓕꓲ ꓟꓲ ꓠꓯ ꓡꓱꓸꓼ ꓗꓪ ꓒꓴ ꓟꓽ ꓓ ꓙꓳ ꓢꓴ ꓐꓴ ꓘꓴꓽ ꓗꓪ ꓟ ꓕꓲ ꓣꓳ ꓥ ꓡꓳ꓿ ꓬꓲ ꓔꓯ 1971 ꓘꓳꓼ 6 ꓦ 28 ꓠꓬꓲ ꓕꓯ ꓗꓴ ꓟꓶ ꓮ-ꓩꓵ-ꓣꓲ-ꓗ ꓗꓪ ꓑꓱ-ꓔꓳ-ꓣꓲ-ꓬ ꓗꓪ ꓦꓵꓻ ꓔ ꓡꓳ꓿ ꓬꓲ ꓐꓹ ꓐ ꓟꓬꓱꓽ ꓠꓬ ꓯ-ꓣꓳ-ꓟꓸ ꓥ ꓢꓲ ꓬꓲ ꓟꓹ ꓟ ꓟꓬꓱꓽ ꓠꓬ ꓟꓰ-ꓦ-ꓓꓲ ꓟ ꓥ ꓡꓳ꓿ ꓬꓲ ꓐꓹ ꓐ ꓠꓬ ꓐꓵ-ꓔꓲ-ꓫ ꓲ-ꓡꓯ-ꓕꓲ-ꓗꓷ ꓲ-ꓙꓲ-ꓠꓲ-ꓬ ꓕꓲ ꓣꓳ ꓥ ꓢꓲ ꓬꓲ ꓟꓹ ꓟ ꓠꓬ ꓐꓵ-ꓔꓲ-ꓫ ꓘ-ꓠꓯ-ꓓꓲ-ꓬꓰ ꓟꓳ-ꓓꓯ ꓕꓲ ꓣꓳ ꓥꓳ꓿ ꓬꓲ ꓪꓽ ꓠꓬꓲ ꓣꓳ ꓠꓬ 1980 ꓘꓳꓼ ꓕꓯ ꓒꓲ ꓡꓯꓽ ꓘꓳ ꓗꓷ ꓢꓲ ꓲ-ꓡꓳ ꓠꓬ ꓬꓲ ꓐꓹ ꓐ ꓐꓰ ꓕꓲ ꓪꓽ ꓮ-ꓩꓵ-ꓣꓲ-ꓗ ꓗꓪ ꓔꓬ ꓗꓷꓳ꓿ ꓖꓳ ꓕꓲ ꓙꓵꓹ ꓗꓪ ꓐꓰ ꓟꓽ ꓟꓶ ꓫꓵˍ ꓟ ꓘꓳꓼ ꓕꓯ ꓬꓲ ꓠꓬ ꓗꓳꓽ-ꓑꓬꓴ-ꓔ ꓑꓳ-ꓣꓷ-ꓟꓲ ꓔꓯ ꓬꓲ ꓚꓲ ꓛꓬ ꓢꓳ ꓣꓴ ꓗꓷ ꓢꓲ ꓬꓲ ꓪꓴꓸ ꓟ ꓪꓲ-ꓓꓲ-ꓳ ꓖꓰ ꓔꓯ ꓬꓲ ꓞꓲꓼ 12 ꓘꓳꓼ ꓕꓯ ꓪꓴꓽ ꓗꓷꓳ꓿ ꓟꓳꓽ ꓕꓲ ꓢꓳꓽ ꓦꓲ ꓗꓪ ꓢꓳ ꓓꓴ ꓐꓱ ꓶ ꓬꓲ ꓠꓬ 1990 ꓘꓳꓼ ꓕꓯ ꓮꓳ-ꓕꓯ-ꓣꓲ-ꓬꓳ ꓘꓰ-ꓢꓲ-ꓔꓯ ꓗꓪ ꓟ ꓘꓴꓲ ꓬꓴ-ꓠꓲ-ꓪꓴ-ꓢꓲ-ꓔꓲ ꓟꓳꓽ ꓕꓲ ꓢꓳꓽ ꓦꓲ ꓗꓪ ꓐꓰ ꓢꓷꓸ ꓠꓲꓹ ꓢꓳ ꓣꓴ ꓗꓷꓳ꓿ ꓬꓲ ꓠꓬ ꓩꓲ-ꓢꓲ ꓐꓰ ꓲ-ꓗꓳ-ꓠꓳ-ꓟꓲ ꓠꓬꓲꓽ ꓚꓱꓹ ꓡꓱꓸ ꓢꓳ ꓧꓪ ꓡꓰ ꓢꓲ ꓒꓯ-ꓢꓲ-ꓡꓰ-ꓪꓰ-ꓠꓲ-ꓬ ꓟꓳꓽ ꓕꓲ ꓢꓳꓽ ꓦꓲ ꓗꓪ ꓚ ꓢꓲ ꓢꓳ ꓣꓴ ꓗꓷꓳ꓿ ꓝꓮꓲ ꓬꓲ ꓠꓬ ꓠꓱꓸ ꓐꓯꓼ ꓟꓳꓽ ꓕꓲ ꓢꓳꓽ ꓦꓲ ꓗꓪ ꓐꓰˍ ꓟꓲ ꓙꓵꓽ ꓪꓴꓸ ꓞꓳ ꓮꓽ ꓟꓬꓹ ꓟꓶ ꓗꓷꓳ꓿ ꓗꓸ ꓠꓯꓸ ꓬꓲ ꓠꓬ ꓬꓲ ꓮ ꓬꓲ ꓘꓲ-ꓐꓳ-ꓟꓸ ꓐꓰ ꓕꓲ ꓪꓽ ꓜꓲ-ꓑ-2 ꓟꓬꓱꓽ ꓔ ꓟ ꓢꓳꓸ-ꓪꓯ ꓗꓳꓽ-ꓑꓯ-ꓠꓲ ꓔꓯ ꓫꓬꓹ ꓔꓶ ꓗꓷ ꓢꓲ ꓗꓳꓽ-ꓑꓯ-ꓠꓲ ꓖꓳ ꓟ ꓠꓬ ꓠꓬꓴ ꓬꓳꓼ ꓕꓯ ꓐꓰ ꓛꓲ-ꓗ-ꓖꓳ ꓕꓵꓼ-ꓑꓬꓴ ꓡꓰ ꓐꓰ ꓠꓬꓲꓸ ꓓꓳꓽ ꓙꓳˍ ꓟ ꓕꓳ ꓶ ꓫꓬꓹ ꓓꓴ ꓔꓯ ꓬꓲꓼ ꓙ ꓔꓳꓹ ꓙ ꓖꓶ ꓐ ꓡ ꓟ ꓢꓳꓸ-ꓪꓯ ꓕꓲ ꓟ ꓒꓱ ꓡ ꓗꓷꓳ꓿ 1999 ꓘꓳꓼ ꓕꓯ ꓜꓲ-ꓑ-2 ꓔꓯ ꓘꓳꓽ-ꓑꓯ ꓗꓪ ꓪꓴꓽ ꓖꓶ ꓗꓷ ꓗꓸ ꓠꓯ ꓟꓽ ꓢꓲ ꓠꓬ ꓮꓳ-ꓡꓯ ꓗꓪ ꓚꓳ ꓒꓴ ꓦ ꓖꓶˍ ꓟ ꓮꓯꓸ-ꓢꓲ-ꓗꓳ ꓔꓯ ꓫꓬꓹ ꓗꓷꓳ꓿ ꓝꓮꓲ ꓠꓬ ꓒꓴ ꓦ ꓩꓴ ꓖꓶˍ ꓟ ꓑꓰ-ꓑꓮ ꓐꓯˍ ꓟ ꓔꓯ ꓫꓬꓹ ꓗꓷ ꓢꓲ ꓖꓳ ꓟ ꓔꓯ ꓠꓬ ꓲ-ꓐꓰ ꓔꓯ ꓓꓳ-ꓡ 165 ꓟꓲ-ꓡꓲ-ꓬꓰ ꓐꓰ ꓪꓴꓽ ꓗꓷ ꓪ ꓡꓳ꓿ 2000 ꓘꓳꓼ ꓕꓯ ꓠꓬ ꓬꓲ ꓢ ꓟ ꓕꓲ ꓟ ꓗꓳꓽ-ꓑꓯ-ꓠꓲ ꓥ ꓟ ꓢꓲ-ꓑꓰ ꓮꓯꓸ ꓐꓯˍ ꓟ ꓢꓲ-ꓑꓰ ꓮꓲ-ꓢꓲ-ꓑꓳ-ꓣꓷ-ꓫꓲ ꓕꓯ-ꓘꓳ-ꓡꓳ-ꓙꓲ ꓗꓪ ꓒꓴ ꓮꓽ ꓟꓬꓹ ꓣꓱꓽ ꓗꓷꓳ꓿ 7 ꓘꓳꓼ ꓘꓴ ꓠꓯꓸ ꓗꓪ ꓗꓳꓽ-ꓑꓯ-ꓠꓲ ꓠꓬ ꓩꓯ-ꓗꓳ ꓟꓵꓽ ꓪꓴꓽ ꓗꓪ ꓩꓴ ꓗꓷˍ ꓟ ꓙꓳ ꓦꓲ ꓐꓰ ꓓꓯ-ꓖꓳ ꓔꓯ ꓬꓲ ꓪꓽ ꓒꓴ ꓚꓲ ꓛꓬ ꓒꓴ ꓗꓪ ꓐꓰ ꓫꓬꓹ ꓗꓷꓳ꓿ SpaceX ꓠꓬ International Space Station ꓗꓪ ꓣꓱꓽ ꓞꓹ ꓟ ꓮꓽ ꓙꓵ ꓔꓯꓹ ꓖꓶˍ ꓟ ꓙꓳ ꓦꓲ ꓕꓲ ꓟ ꓫꓬꓻ ꓠꓹ ꓟ ꓐꓱ ꓶ ꓡꓰ ꓢ ꓗꓪ ꓐꓰ ꓠꓬꓲꓽ ꓖꓶˍ ꓟ ꓔꓯ ꓟꓶ ꓗꓷꓳ꓿ ꓝꓮꓲ ꓠꓬ 2003 ꓘꓳꓼ ꓕꓯ ꓧꓪꓽ ꓞꓶ ꓟꓽ ꓗꓷ ꓗꓷ ꓮꓸ ꓔꓳꓸ ꓢꓯꓼ ꓧꓳꓽ ꓢꓲ ꓣꓱꓽˍ ꓟ ꓮ-ꓡꓯ-ꓕꓣꓲ ꓟꓳ-ꓓꓳ ꓫꓬꓻˍ ꓟ Tesla Motors Company ꓔꓯ ꓫꓬꓹ ꓓꓶ ꓗꓷ ꓢꓲ ꓣꓳ-ꓢ-ꓔ ꓟꓬꓱ ꓔ ꓟ ꓟꓳ-ꓓꓳ ꓫꓬꓹ ꓗꓷ ꓟ ꓪꓴꓸ ꓠꓬꓲ ꓖꓳ ꓟ ꓐꓱ ꓶ Global Green ꓡꓯꓼ ꓫꓴ ꓟꓶ ꓡꓰ ꓗꓷꓳ꓿ ꓣꓳ-ꓢ-ꓔ ꓟꓳ-ꓓꓳ ꓫꓬꓹ ꓟ ꓗꓪ ꓮꓽ ꓘꓶꓸ ꓢꓯꓼ ꓕꓵꓼ ꓔ ꓟ ꓪꓴꓸ ꓠꓬꓲ 2004 ꓘꓳꓼ ꓕꓯ ꓬꓲ ꓠꓬ Tesla Motors Company ꓗꓪ ꓢ ꓡ ꓙꓱ ꓕꓲ ꓣꓳ ꓒꓱ ꓡ ꓗꓷꓳ꓿ ꓗꓴꓷꓼ ꓘꓴꓽ ꓗꓪ ꓶꓸ ꓡꓯꓼ ꓟꓬꓱꓽ ꓬꓰ-ꓢꓴ ꓐꓴ ꓐꓱ ꓶ ꓮꓽ ꓘꓶꓸ ꓫꓸ ꓟ ꓘꓳꓼ ꓓꓳ ꓡ ꓕꓲ ꓙꓵꓹ ꓗꓪ ꓬꓲ ꓠꓬ CEO ꓕꓲ ꓣꓳ ꓒꓱ ꓡ ꓗꓷꓳ꓿ ꓢꓳ-ꓡ ꓫꓬꓹ ꓟ ꓗꓳ-ꓑ-ꓠꓲ ꓥ ꓟ SolarCity ꓐꓱ ꓶ ꓬꓲ ꓪꓴꓸ ꓟ ꓢꓳ-ꓡ ꓓꓲ-ꓤꓯꓼ ꓫꓬꓹ ꓖꓶ ꓗꓷ ꓟ ꓪꓴꓸ ꓠꓬꓲ ꓬꓲ ꓠꓬ SolarCity ꓗꓳ-ꓑ-ꓠꓲ ꓗꓪ ꓟꓽ ꓓ ꓪꓽ ꓟ ꓫꓬꓻ ꓣ ꓕꓲ ꓣꓳ ꓒꓱ ꓡ ꓗꓷꓳ꓿ ꓠꓬꓲ ꓠꓬꓲ ꓗꓪ SolarCity ꓠꓬ ꓟꓲ ꓠꓯ ꓡꓵꓻ ꓡ ꓟ ꓔꓯ ꓗꓽ ꓕ ꓠꓹ ꓟ United States ꓗꓪ ꓟꓽ ꓓ ꓪꓽ ꓟ ꓠꓬꓲ ꓟ ꓕꓲ ꓟ ꓟ ꓟꓶ ꓞꓹ ꓢꓯꓼ ꓔꓳꓹ ꓙ ꓓꓴ ꓕꓲ ꓟ ꓥ ꓡꓳ꓿ 2017 ꓘꓳꓼ ꓕꓯ ꓬꓲ ꓠꓬ ꓦꓬꓲ-ꓑ-ꓡꓴ ꓔꓯ ꓠꓲ-ꓪꓰ-ꓓ ꓗꓪ ꓫꓬꓹ ꓓꓳ ꓡꓰ ꓗꓷ ꓟ ꓔꓯ ꓑꓯꓹ ꓑꓶ ꓗꓷꓳ꓿ ꓚ ꓢꓲ ꓬꓲ ꓡꓰ ꓠꓲꓴ ꓬꓳꓼ ꓢꓲ-ꓔꓲ ꓗꓪ ꓐꓰ ꓪ-ꓫꓲ-ꓔꓯ DC ꓗꓪ ꓛꓲ ꓦꓬꓲ-ꓑ-ꓡꓴ ꓫꓬꓹ ꓙꓵ ꓪ ꓟꓶ ꓡꓰ ꓗꓷ ꓟ ꓔꓯ ꓟꓲ ꓑꓯꓹ ꓑꓶ ꓗꓷꓳ꓿ ꓟ-ꓢꓲ ꓠꓬ Tesla Motors Company ꓗꓪ ꓓꓽ ꓪꓴꓸ ꓟ ꓣꓳ-ꓢ-ꓔ ꓟꓳ-ꓓꓳ ꓫꓬꓹ ꓟ ꓗꓪ ꓮꓽ ꓟꓬꓹ ꓫꓬꓹ ꓕꓵꓼ ꓗꓷ ꓟ ꓪꓴꓸ ꓠꓬꓲ ꓬꓲ ꓠꓬ 2006 ꓘꓳꓼ ꓕꓯ ꓫꓬꓹ ꓔ ꓟ ꓓꓲ-ꓤꓯꓼ ꓡꓯꓼ ꓫꓴ ꓥ ꓟ Global Green ꓡꓯꓼ ꓫꓴ ꓟꓶ ꓡꓰ ꓗꓷꓳ꓿ ꓲ-ꓡꓳ-ꓟ-ꓢꓲ ꓠꓬ ꓬꓲ ꓕꓲ ꓤꓶꓻ ꓗꓪ ꓢ ꓧꓪ ꓡꓯꓼ ꓒꓯꓹ ꓚ ꓗꓷꓳ꓿ ꓬꓲ ꓪꓴꓸ ꓗꓪ ꓠꓬ ꓘ-ꓠꓲ-ꓓ ꓕꓳ ꓶ ꓐꓳ ꓢꓴ ꓥ ꓟ ꓙꓲ-ꓢ-ꓔꓲ ꓪꓴ-ꓢ ꓐꓰ 2000 ꓘꓳꓼ ꓕꓯ ꓡꓯꓼ ꓒꓯꓹ ꓚ ꓗꓷꓳ꓿ ꓬꓲ ꓪꓽ ꓐꓴ ꓔꓯ ꓢ ꓠꓱ ꓞꓳ ꓣꓳ ꓚꓳ ꓡꓰ ꓗꓷꓳ꓿ ꓲ-ꓡꓳ-ꓟ-ꓢꓲ ꓐꓰ ꓙꓲ-ꓢ-ꓔꓲ ꓪꓴ-ꓢ ꓐꓴ 2008 ꓘꓳꓼ ꓕꓯ ꓒꓲꓹ ꓡꓯꓽ ꓘꓳ ꓗꓷ ꓢꓲ 2010 ꓘꓳꓼ ꓕꓯ ꓬꓲ ꓠꓬ ꓲ-ꓖ-ꓡꓲ-ꓫ ꓢꓯꓸ ꓐꓬꓱꓽ ꓔꓯ ꓢꓴ ꓕꓯ-ꓡꓴ-ꓡ ꓣꓮꓲ-ꓡꓲ ꓐꓰ ꓡꓯꓼ ꓒꓯꓹ ꓚ ꓗꓷꓳ꓿ ꓬꓲ ꓪꓽ ꓐꓴ ꓠꓬ 2012 ꓘꓳꓼ ꓕꓯ ꓒꓲꓹ ꓗꓷ ꓢꓲ 2013 ꓘꓳꓼ ꓕꓯ ꓝꓮꓲ ꓕꓲ ꓧꓪ ꓡꓯꓼ ꓒꓯꓹ ꓚ ꓗꓷꓳ꓿ ꓖꓳ ꓡꓱ ꓥ ꓟꓲ ꓬꓲ ꓪꓽ ꓠꓬꓲ ꓣꓳ ꓠꓬ 2016 ꓘꓳꓼ ꓕꓯ ꓝꓮꓲ ꓕꓲ ꓧꓪ ꓒꓲꓹ ꓡꓯꓽ ꓘꓳ ꓗꓷꓳ꓿ ꓮꓽ ꓟꓶ ꓐꓯ ꓟꓴ ꓖꓶ ꓗꓷ ꓟ ꓠꓬ ꓟꓲ ꓠꓯ ꓕꓲ ꓟ ꓡꓱꓸ ꓗꓪ ꓒꓴ ꓮꓽ ꓟꓬꓹ ꓙꓳ ꓢꓲ ꓟꓬꓱ ꓓꓳ ꓮꓽ ꓪ ꓟ ꓲ-ꓡꓳ-ꓟ-ꓢꓲ ꓟꓸ ꓟꓲ ꓥ ꓡꓳ꓿ ꓠꓽ ꓠꓹ ꓢꓰꓽ ꓖꓶ ꓢꓴ ꓮꓽ ꓙꓵ ꓔꓯ ꓮꓽ ꓘꓶꓸ ꓫꓸ ꓟꓳ꓿